ꓮꓸ ꓙꓵ ꓢꓲ ꓔꓯ ꓧꓪꓸ ꓧꓪ ꓐꓰ ꓐꓯ ꓩꓴ ꓡ ꓥꓳ꓿ ꓥ ꓪꓽ ꓠꓯ ꓣꓳ ꓗꓳꓸ ꓗꓷ ꓟ ꓢꓯꓸ ꓐꓬꓱꓽ ꓦꓲ ꓗꓪ ꓠꓽ ꓠꓲ 178 ꓘꓶꓽ ꓗꓪ ꓛꓲ ꓣꓳ ꓢꓴ ꓛꓲ ꓦ ꓟ ꓥꓳ꓿ ꓟꓲ ꓟꓲ ꓢꓯꓸ ꓐꓬꓱꓽ ꓗꓴꓸ ꓗꓪ ꓠꓽ ꓠꓲ ꓣꓳ 179 ꓘꓶꓽ ꓗꓪ ꓚꓳ 193 ꓘꓶꓽ ꓗꓪ ꓛꓲ ꓙꓳˍ ꓟ ꓢꓯꓸ ꓐꓬꓱꓽ ꓫꓬꓹ ꓢꓲ ꓠꓲ ꓗꓷ ꓩꓴ ꓡ ꓥꓳ꓿ ꓥꓳ ꓠꓯ ꓖꓳ ꓡꓱ ꓠꓬ ꓙꓲ ꓢꓴ ꓪꓴꓸ ꓔꓴ ꓗꓪ ꓚꓳ ꓟꓶꓽ ꓗꓪ ꓛꓲ ꓢꓴ ꓓꓰ ꓡꓯ꓿ ꓬꓲ ꓪꓴꓸ ꓕꓲ ꓘꓶꓽ ꓣꓳ ꓢꓴ ꓓꓴ ꓠꓽ ꓠꓲ I won't wait ꓥꓳ ꓠꓯ ꓥꓪ ꓟꓽ ꓡꓳꓸ ꓔꓬ ꓓꓴ ꓥꓳ ꓐꓯˍ ꓟ ꓥ ꓪꓽ ꓥꓳ ꓠꓯ I will not wait ꓪꓴꓸ ꓡꓰ ꓥ ꓟꓲ ꓐꓯ ꓛꓬ ꓥꓳ ꓠꓯ ꓥ ꓠꓬ I won't wait ꓥꓪ ꓟꓽ ꓡꓳꓸ ꓔꓬ ꓓꓴ ꓥꓳ꓿ They won't wait ꓬꓲ ꓪꓽ ꓟꓽ ꓡꓳꓸ ꓔꓬ ꓓꓴ ꓥꓳ ꓥꓳ ꓠꓯ They won't wait ꓬꓲ ꓪꓽ ꓟꓽ ꓡꓳꓸ ꓔꓬ ꓓꓴ ꓥꓳ꓿ Won't ꓟ ꓠꓽ ꓠꓲ will not ꓐꓯ ꓓꓴ ꓕꓲ ꓘꓶꓽ ꓟꓽ ꓥꓳ ꓥꓳ ꓠꓯ ꓮ ꓐꓯ ꓠꓽ ꓠꓲ we won't wait ꓥꓳ ꓠꓯ ꓥꓪ ꓠꓴꓽ ꓟꓽ ꓡꓳꓸ ꓔꓬ ꓓꓴ ꓥꓳ꓿ We won't wait ꓥꓪ ꓠꓴꓽ ꓟꓽ ꓡꓳꓸ ꓔꓬ ꓓꓴ ꓥꓳ꓿ ꓥ ꓠꓬꓲ ꓜꓽ ꓜꓽ ꓢꓲ ꓔꓲ ꓐꓯˍ ꓟ ꓠꓲ he won't wait ꓜꓽ ꓬꓲ ꓟꓽ ꓡꓳꓸ ꓔꓬ ꓓꓴ ꓥꓳ ꓐꓯˍ ꓟ ꓥ ꓪꓽ ꓥꓳ ꓠꓯ ꓥ ꓠꓬꓲ he will not wait ꓐꓯ ꓓꓴ ꓕꓲ ꓘꓶꓽ ꓟꓽ ꓥꓳ ꓥꓳ ꓠꓯ ꓜꓽ ꓬꓲ ꓟꓽ ꓡꓳꓸ ꓠꓬꓲ ꓔꓬ ꓓꓴ ꓥꓳ꓿ ꓜꓽ ꓟꓶ ꓓꓰ ꓢꓲ ꓐꓯˍ ꓟ ꓠꓲ she won't wait ꓟꓶ ꓬꓲ ꓟꓽ ꓡꓳꓸ ꓔꓬ ꓓꓴ ꓥꓳ ꓐꓯˍ ꓟ ꓥ ꓪꓽ ꓥꓳ ꓠꓯ she won't wait ꓟꓶ ꓬꓲ ꓟꓽ ꓡꓳꓸ ꓔꓬ ꓓꓴ ꓥꓳ ꓐꓯˍ ꓟ ꓥ ꓪꓽ꓿ ꓮ ꓐꓯ ꓠꓽ ꓠꓲ ꓮ ꓟꓶ ꓕꓲ ꓟ ꓢꓴ ꓓꓴ ꓠꓽ ꓠꓲ you are not waiting ꓥꓳ ꓠꓯ ꓠꓴ ꓠꓬꓲ ꓟꓽ ꓡꓳꓸ ꓔꓬ ꓡꓳ ꓐꓯˍ ꓟ ꓥ ꓪꓽ ꓥꓳ ꓠꓯ you are not waiting ꓠꓴ ꓠꓬꓲ ꓟꓽ ꓡꓳꓸ ꓔꓬ ꓡꓳ꓿ ꓥ ꓠꓬꓲ we are not waiting ꓥꓪ ꓠꓴꓽ ꓠꓬꓲ ꓟꓽ ꓡꓳꓸ ꓔꓬ ꓡꓳ꓿ ꓥ ꓠꓬꓲ ꓣꓳ ꓠꓬꓲ ꓟꓽ ꓡꓳꓸ ꓔꓬ ꓡꓳ ꓐꓯˍ ꓟ ꓥ ꓪꓽ ꓥꓳ ꓠꓯ we are not waiting ꓥꓪ ꓠꓴꓽ ꓠꓬꓲ ꓟꓽ ꓡꓳꓸ ꓔꓬ ꓡꓳ꓿ ꓥ ꓠꓬꓲ they are not waiting ꓬꓲ ꓪꓽ ꓠꓬꓲ ꓟꓽ ꓡꓳꓸ ꓔꓬ ꓡꓳ ꓥꓳ ꓠꓯ they are not waiting ꓬꓲ ꓪꓽ ꓠꓬꓲ ꓟꓽ ꓡꓳꓸ ꓔꓬ ꓡꓳ꓿ ꓥ ꓠꓬꓲ ꓥꓪ ꓠꓬꓲ ꓟꓽ ꓡꓳꓸ ꓔꓬ ꓡꓳ ꓐꓯ ꓔ ꓡꓰ ꓐꓯ ꓔ I am not waiting ꓥꓪ ꓠꓬꓲ ꓟꓽ ꓡꓳꓸ ꓔꓬ ꓡꓳ ꓐꓯˍ ꓟ ꓥ ꓪꓽ ꓥꓳ ꓠꓯ I am not waiting ꓥꓪ ꓠꓬꓲ ꓟꓽ ꓡꓳꓸ ꓔꓬ ꓡꓳ꓿ ꓥ ꓠꓬꓲ he is not waiting ꓥꓳ ꓠꓯ ꓜꓽ ꓬꓲ ꓠꓬꓲ ꓟꓽ ꓡꓳꓸ ꓔꓬ ꓡꓳ ꓐꓯˍ ꓟ ꓥ ꓪꓽ ꓥꓳ ꓠꓯ he is not waiting ꓜꓽ ꓬꓲ ꓠꓬꓲ ꓟꓽ ꓡꓳꓸ ꓔꓬ ꓡꓳ꓿ ꓜꓽ ꓟꓶ ꓜꓽ ꓔꓲ ꓢꓲ ꓐꓯˍ ꓟ ꓠꓽ ꓠꓲ she is not waiting ꓥꓳ ꓠꓯ ꓟꓶ ꓬꓲ ꓠꓬꓲ ꓟꓽ ꓡꓳꓸ ꓔꓬ ꓡꓳ ꓐꓯˍ ꓟ ꓥ ꓪꓽ꓿ She is not waiting ꓟꓶ ꓬꓲ ꓠꓬꓲ ꓟꓽ ꓡꓳꓸ ꓔꓬ ꓡꓳ ꓥꓳ ꓠꓯ ꓮ ꓐꓯ ꓠꓬ ꓮ ꓟꓶ ꓠ ꓠꓬꓲ ꓘꓶꓽ ꓗꓪ ꓡꓰ ꓮ ꓡꓲ ꓣꓱꓽ ꓡ ꓢꓴ ꓥꓳ ꓠꓯ ꓮ ꓔꓯ ꓐꓯ ꓠꓴ ꓡꓯ Will you wait for me ꓠꓴ ꓥꓪ ꓔꓯ ꓡꓳꓸ ꓠꓬꓲˍ ꓐꓯ ꓐꓯˍ ꓟ ꓥ ꓪꓽ ꓥꓳ ꓠꓯ Will you wait for me ꓠꓴ ꓥꓪ ꓔꓯ ꓡꓳꓸ ꓠꓬꓲˍ ꓐꓯ ꓥ ꓠꓬꓲ ꓡꓳꓸ ꓔꓬ ꓐꓯ ꓐꓯˍ ꓟ ꓥ ꓪꓽ꓿ ꓮ ꓟꓶ ꓕꓲ ꓟ ꓢꓳ ꓓꓴ ꓠꓲ Will you wait for us? ꓠꓴ ꓥꓪ ꓠꓴꓽ ꓔꓯ ꓡꓳꓸ ꓠꓬꓹ ꓐꓯ꓾ ꓥ ꓠꓬꓲ ꓠꓴ ꓥꓪ ꓠꓴꓽ ꓔꓯ ꓡꓳꓸ ꓔꓬ ꓐꓯ ꓐꓯˍ ꓟ ꓥ ꓪꓽ ꓥꓳ ꓠꓯ꓾ Will you wait for us? ꓠꓴ ꓥꓪ ꓠꓴꓽ ꓔꓯ ꓡꓳꓸ ꓔꓬ ꓐꓯ꓾ ꓥ ꓠꓬꓲ ꓥꓪ ꓠꓴꓽ ꓔꓯ ꓡꓳꓸ ꓠꓬꓹ ꓐꓯ ꓥꓳ ꓠꓯ꓿ ꓮ ꓐꓯ ꓠꓽ ꓠꓬ ꓟꓶ ꓕꓲ ꓟ ꓢꓳ ꓢꓲ ꓓꓴ ꓬꓲ ꓡꓯ ꓥꓳ ꓠꓯ꓾ Will you wait for her? ꓠꓴ ꓟꓶ ꓬꓲ ꓔꓯ ꓠꓴ ꓡꓳꓸ ꓠꓬꓹ ꓐꓯ ꓐꓯˍ ꓟ ꓥ ꓪꓽ ꓥꓳ ꓠꓯ꓾ Will you wait for her? ꓟꓶ ꓬꓲ ꓔꓯ ꓠꓴ ꓡꓳꓸ ꓠꓬꓹ ꓐꓯ꓾ Will you wait for her? ꓟꓶ ꓬꓲ ꓔꓯ ꓠꓴ ꓡꓳꓸ ꓠꓬꓹ ꓐꓯ꓿ ꓥ ꓠꓬꓲ ꓜꓽ ꓜꓽ ꓕꓲ ꓢꓲ ꓐꓯ ꓟꓯ ꓠꓲ Will you wait for him? ꓜꓽ ꓬꓲ ꓔꓯ ꓠꓴ ꓡꓳꓸ ꓔꓬ ꓐꓯ꓾ ꓥ ꓠꓬꓲ ꓡꓳꓸ ꓠꓬꓹ ꓐꓯ ꓐꓯˍ ꓟ ꓥ ꓪꓽ ꓥꓳ ꓠꓯ꓾ Will you wait for him? ꓜꓽ ꓬꓲ ꓔꓯ ꓠꓴ ꓡꓳꓸ ꓠꓬꓹ ꓐꓯ ꓐꓯˍ ꓟ ꓥ ꓪꓽ꓿ ꓟꓶ ꓕꓲ ꓟ ꓢꓳ ꓓꓴ ꓠꓽ ꓠꓲ Will you wait for them? ꓬꓲ ꓪꓽ ꓔꓯ ꓠꓴ ꓡꓳꓸ ꓔꓬ ꓐꓯ ꓐꓯˍ ꓟ ꓥ ꓪꓽ꓿ ꓥ ꓠꓬꓲ ꓠꓴ ꓬꓲ ꓪꓽ ꓔꓯ ꓠꓴ ꓡꓳꓸ ꓔꓬ ꓐꓯ꓾ ꓥ ꓠꓬꓲ ꓡꓳꓸ ꓠꓬꓹ ꓐꓯ ꓐꓯˍ ꓟ ꓥ ꓪꓽ ꓥꓳ ꓠꓯ꓾ Will you wait for them? ꓬꓲ ꓪꓽ ꓔꓯ ꓠꓴ ꓡꓳꓸ ꓠꓬꓹ ꓐꓯ꓾ ꓥ ꓠꓬꓲ ꓡꓳꓸ ꓔꓬ ꓐꓯ ꓐꓯˍ ꓟ ꓥ ꓪꓽ꓿ ꓥ ꓪꓽ ꓥꓳ ꓠꓯ ꓪꓴꓸ ꓐꓯ ꓠꓽ ꓠꓬ ꓙꓲ-ꓢꓴ ꓮꓽ ꓘꓶꓸ ꓙꓲ ꓠꓯ ꓢꓴ ꓢꓯꓼ ꓕꓵꓼ ꓪꓰ ꓝꓲ ꓟꓲ ꓟꓲ ꓢꓯꓸ ꓐꓬꓱꓽ ꓗꓴꓸ ꓠꓽ ꓠꓲ ꓕꓲ ꓗꓪ ꓛꓲ ꓓꓰꓽ ꓟꓸ ꓢꓲ ꓓꓴ ꓥ ꓪꓽ꓿ ꓟꓶ ꓢꓯꓸ ꓐꓬꓱꓽ ꓞꓲ ꓔꓯ ꓢꓳ ꓠꓹ ꓟ ꓐꓱ ꓙꓽ ꓖꓶ ꓔ꓿ ꓙꓲ-ꓢꓴ ꓮꓽ ꓘꓶꓸ ꓢꓯꓼ ꓕꓵꓼ ꓡꓯ꓿ ꓮꓽ ꓙꓲ-ꓢꓴ ꓔꓯ ꓪꓴꓸ ꓡꓯꓽ ꓘꓳ ꓓꓴ ꓗꓪ ꓠꓬꓹ ꓥꓳ꓿ ꓧꓪ ꓧꓪ꓿